ꓧꓪ ꓧꓪ ꓕꓱ ꓕꓲ ꓙꓵꓹ ꓠꓱꓸ ꓐꓯꓼ ꓙꓲ ꓠꓲꓹ ꓐꓰ ꓫꓸ ꓕꓱ ꓟ ꓙꓵꓽ ꓗꓪ ꓠꓬ ꓢꓷꓸ ꓙꓲ ꓠꓲꓹ ꓚꓱꓹ ꓔꓯ ꓟꓳꓸ ꓣꓳꓽ ꓝꓸ ꓢꓷ ꓠ ꓠꓽ ꓓꓴ ꓬꓲ ꓡꓯ꓿ ꓡꓳꓹ ꓟ ꓕꓲ ꓫꓵꓽ ꓠꓽ ꓗꓪ ꓣꓳꓽ ꓢꓷꓸ ꓙꓲ ꓠꓲꓹ ꓚꓱꓹ ꓔꓯ ꓟꓳꓸ ꓣꓳꓽ ꓠ ꓠꓹ ꓪ ꓡꓰꓳ꓿ ꓖꓳ ꓕꓲ ꓘꓴꓸ ꓗꓪ ꓠꓬ ꓢꓷꓸ ꓐꓴ ꓟꓽ ꓛꓳ ꓟꓽ ꓓ ꓟ ꓚꓱꓹ ꓔꓯ ꓣꓳꓽ ꓠ ꓠꓹ ꓪ ꓡꓰ ꓪ꓿ ꓢꓷꓸ ꓕꓲ ꓣꓳ ꓚꓵ ꓚꓵ ꓒꓬꓱꓼ ꓡ ꓠꓹ ꓟ ꓐꓬꓱꓽ ꓛꓳ ꓓ ꓟ ꓗꓯ ꓥꓪꓽ ꓟ ꓚꓱꓹ ꓔꓯ ꓣꓳꓽ ꓠ ꓠꓹ ꓓꓴ ꓬꓲ ꓡꓯ꓿ ꓗꓯ ꓥꓪꓽ ꓟ ꓐꓯ ꓟ ꓠꓬ ꓗ-ꓢ ꓐꓯ ꓟ ꓕꓱ ꓟ ꓣꓳꓽ ꓙꓲ-ꓢꓴ ꓢꓲ ꓤ ꓐꓴ ꓐꓯ ꓥꓳ ꓐꓯ ꓠꓬ ꓖꓳ ꓓꓱ ꓔꓲꓹ ꓕꓯ ꓠꓬ ꓙꓲ-ꓢꓴ ꓢꓲ ꓤ ꓚꓵ ꓚꓵ ꓒꓬꓱꓼ ꓡ ꓟ ꓡꓰ ꓐꓰ ꓕꓲ ꓡꓰ ꓕꓱ ꓟ ꓗꓯ ꓥꓪꓽ ꓟ ꓔꓯ ꓛꓳ ꓢꓴ ꓠꓬ ꓢꓷꓸ ꓙꓲ ꓠꓲꓹ ꓠꓯꓼ ꓗꓪ ꓛꓳ ꓢꓴ ꓚꓵ ꓚꓵ ꓒꓬꓱꓼ ꓡ ꓟ ꓥ ꓡꓳ꓿ ꓗꓯ ꓥꓪꓽ ꓟ ꓔꓯ 1699 ꓘꓳꓼ ꓕꓯ ꓖꓳ ꓣꓳ ꓖꓳ ꓐꓲ ꓢꓷꓸ ꓐꓯ ꓢꓴ ꓟ ꓡꓰ ꓗ-ꓢ ꓑꓸ ꓐꓯ ꓢꓲ ꓠꓬꓲ ꓬꓲ ꓪꓴꓸ ꓔꓶ ꓡ ꓟ ꓥ ꓪ꓿ ꓖꓳ ꓣꓳ ꓖꓳ ꓐꓲ ꓢꓷꓸ ꓡꓰ ꓔꓶ ꓔ ꓟ ꓠꓯꓸꓼ ꓗꓪ ꓗꓯ ꓥꓪꓽ ꓟ ꓠꓬ ꓗ-ꓢ ꓐꓯ ꓟ ꓜꓴ ꓠꓯꓸꓼ ꓗꓪ ꓐ ꓔꓬ ꓢꓴ ꓐꓯ ꓟ ꓬꓲ ꓟꓸ ꓟꓲ ꓙꓳ ꓟ ꓔꓯ ꓐꓯ ꓠꓲꓹ ꓫꓵˍ ꓟ ꓥ ꓡꓳ꓿ ꓗ-ꓢ ꓬꓲ ꓦ ꓢꓴ ꓠꓬ ꓕꓱ ꓟ ꓗꓯ ꓥꓪꓽ ꓟ ꓔꓯ ꓛꓳ ꓠ ꓡꓳ ꓥ꓿ ꓕꓱ ꓟ ꓗꓯ ꓥꓪꓽ ꓟ ꓔꓯ ꓛꓳ ꓕꓯ ꓢꓲ ꓠꓬꓲ ꓜꓲ ꓞꓹ ꓟ ꓢꓷꓸ ꓙꓲ ꓠꓲꓹ ꓔꓯ ꓙꓲ ꓢꓴ ꓒꓬꓱꓼ ꓡ ꓟ ꓥ ꓡꓳ꓿ ꓗꓯ ꓕꓲ ꓟ ꓡꓰ ꓕꓲ ꓟ ꓠꓬ ꓬꓲ ꓟꓸ ꓟꓲ ꓙꓳˍ ꓡꓳ꓿ ꓗꓯ ꓥꓪꓽ ꓟ ꓔꓯ ꓢꓷꓸ ꓙꓲ ꓠꓲꓹ ꓔꓯ ꓙꓲ ꓔꓬ ꓢꓴ ꓐꓴ ꓛꓳ ꓔꓬ ꓟ ꓠꓬ ꓬꓲ ꓪꓽ ꓠꓬ ꓚꓵ ꓚꓵ ꓙꓲ ꓠꓲꓹ ꓠꓯꓸꓼ ꓗꓪ ꓢꓯꓸ ꓔꓬ ꓟ ꓢꓲꓽ ꓫꓬ ꓕꓶꓽ ꓥ ꓟ ꓖꓳ ꓣꓳ ꓗꓳ ꓣꓳ ꓡꓰ ꓐꓳ ꓔ ꓟ ꓕꓱ ꓟ ꓢꓲꓽ ꓫꓬ ꓕꓶꓽ ꓔꓯ ꓖꓳ ꓣꓳ ꓐꓯ ꓟ ꓡꓰ ꓐꓰ ꓕꓲ ꓡꓰ ꓖꓳ ꓟ ꓔꓯ ꓢꓯꓼ ꓟꓬ ꓖꓶ ꓢꓲ ꓠꓬꓲ ꓣꓱꓽ ꓙ ꓟ ꓚꓱꓹ ꓬꓲ ꓟꓸ ꓟꓲ ꓙꓳˍ ꓡꓳ꓿ ꓗꓯ ꓥꓪꓽ ꓟ ꓔꓯ ꓛꓳ ꓢꓴ ꓔꓯ ꓗ-ꓢ ꓜꓴ ꓠꓯꓸꓼ ꓗꓪ ꓐ ꓢꓴ ꓐꓰ ꓕꓱ ꓡꓱ ꓐꓯˍ ꓡꓳ꓿ ꓗꓯ ꓕꓲ ꓠꓬ ꓗꓯ ꓫꓵꓽ ꓐꓯˍ ꓟ ꓗꓯ ꓫꓵꓽ ꓐꓯˍ ꓟ ꓠꓬ ꓪꓴꓸ ꓞꓱ ꓔꓯ ꓟꓽ ꓞꓷꓹˍ ꓟ ꓟꓽ ꓛꓳ ꓔ ꓟ ꓔꓯ ꓐꓯ ꓠꓲꓹ ꓫꓵˍ ꓟ ꓥ ꓪ꓿ ꓕꓱ ꓡꓱ ꓪꓴꓸ ꓞꓱ ꓟꓽ ꓞꓷꓹˍ ꓟ ꓪꓴꓸ ꓞꓱ ꓟꓽ ꓛꓳ ꓔ ꓟ ꓠꓬ ꓪꓴꓸ ꓞꓱ ꓠꓬ ꓢꓲꓽ ꓫꓬˍ ꓟ ꓥ ꓢꓲ ꓠꓬꓲ ꓕꓱ ꓟ ꓠꓬ ꓢꓯꓼ ꓪꓽ ꓐꓯˍ ꓟ ꓬꓲ ꓟꓸ ꓟꓲ ꓥ ꓡꓳ꓿ ꓪꓴꓸ ꓞꓱ ꓠꓬ ꓪꓴ-ꓢ ꓡꓰ ꓚꓰꓼ ꓔ ꓟ ꓠꓯꓸꓼ ꓗꓪ ꓐꓽˍ ꓟ ꓥ ꓡꓳ꓿ ꓪꓴꓸ ꓞꓱ ꓔꓯ ꓟꓽ ꓛꓳ ꓔ ꓟ ꓟꓽ ꓞꓶꓽˍ ꓟ ꓠꓬ ꓪꓴ-ꓢ ꓡꓰ ꓚꓰꓼ ꓔ ꓟ ꓡꓯꓼ ꓫꓴ ꓔꓯ ꓒꓵꓽ ꓗꓹ ꓬꓰˍ ꓟ ꓬꓲ ꓢꓷꓸ ꓡꓰ ꓓꓴ ꓥ ꓡꓳ꓿ ꓪꓴꓸ ꓞꓳ ꓔꓯ ꓟꓽ ꓞꓶꓽˍ ꓟ ꓟꓽ ꓛꓳꓽ ꓔ ꓟ ꓠꓬ ꓞꓳ ꓤ ꓕꓲ ꓣꓳ ꓞꓳ ꓔꓲꓹ ꓞꓳ ꓠꓹ ꓠꓴꓽ ꓤ ꓥ ꓟ ꓬꓲ ꓢꓷꓸ ꓡꓰ ꓓꓴ ꓥ ꓡꓳ꓿ ꓕꓱ ꓟ ꓠꓬ ꓖꓴꓽ ꓘꓹ ꓟ ꓟꓽ ꓙꓳˍ ꓟ ꓬꓲ ꓢꓷꓸ ꓡꓰ ꓓꓴ ꓕꓲ ꓟ ꓥ ꓟꓲ ꓥ ꓡꓳ ꓐꓰ ꓕꓱ ꓡꓱ ꓐꓯˍ ꓡꓳ꓿ ꓪꓴꓸ ꓞꓳ ꓟꓽ ꓛꓳꓽ ꓔ ꓟ ꓟꓽ ꓞꓶꓽˍ ꓟ ꓬꓲ ꓢꓷꓸ ꓡꓰ ꓓꓴ ꓠꓬ ꓟꓲ ꓠꓲ ꓞꓳ ꓤ ꓠꓲꓹ ꓫꓵˍ ꓟ ꓔꓯ ꓟꓽ ꓬꓰ ꓬꓰ ꓠꓲꓹ ꓫꓵˍ ꓟ ꓔꓯ ꓧꓪꓸ ꓡꓰˍ ꓟ ꓬꓲ ꓢꓷꓸ ꓡꓰ ꓓꓴ ꓥ ꓢꓲ ꓠꓬꓲ ꓕꓱ ꓟ ꓠꓬ ꓦ ꓕꓲ ꓒꓳꓹ ꓔꓯ ꓢꓲ ꓗꓪ ꓢꓯꓼ ꓙꓳ ꓪꓽ ꓠꓬꓲ ꓡ ꓟ ꓬꓲ ꓢꓷꓸ ꓡꓰ ꓓꓴ ꓥ ꓡꓳ꓿ ꓢꓯꓼ ꓐꓴ ꓠꓬ ꓖꓳ ꓣꓳ ꓐꓯˍ ꓟ ꓬꓲ ꓪꓽ ꓟꓷꓽ ꓠꓷꓹ ꓝꓸ ꓒ ꓐꓴ ꓥ ꓠꓬ ꓢꓲꓽ ꓫꓬ ꓕꓶꓽ ꓔꓯˍ ꓡꓰ ꓪꓴꓸ ꓓꓵ ꓓꓴꓽ ꓓ ꓥ꓿ ꓪꓴꓸ ꓞꓳ ꓞꓶꓽ ꓖꓴꓽ ꓢꓴ ꓪꓴꓸ ꓞꓳ ꓛꓳꓹ ꓖꓴꓽ ꓢꓴ ꓔꓯ ꓟꓽ ꓥ꓿ ꓕꓱ ꓟ ꓠꓬ ꓗ-ꓢ ꓬꓲ ꓜꓴꓻ ꓬꓲ ꓟꓯꓼ ꓗꓪ ꓐꓽˍ ꓟ ꓟꓽ ꓓ ꓟꓴ ꓖꓴ ꓡꓰˍ ꓟ ꓛꓳ ꓚꓱꓹ ꓕꓲ ꓟ ꓥ ꓟ ꓔꓯ ꓢꓷꓸ ꓡꓰ ꓝꓲˍ ꓟ ꓥ ꓪ꓿ ꓕꓱ ꓟ ꓠꓬ ꓗ-ꓢ ꓐꓯˍ ꓟ ꓔꓯ ꓓꓽ ꓪꓴꓸ ꓔꓶ ꓢꓴ ꓖꓳ ꓣꓳ ꓖꓳ ꓐꓲ ꓢꓲ ꓔꓯ ꓮ ꓕꓯꓽ ꓥ ꓟꓲ ꓓꓵꓽ ꓙꓽ ꓛꓲ ꓠꓹ ꓟ ꓐꓱ ꓶ ꓥ ꓡꓳ꓿ ꓢꓲ ꓙꓲ ꓠꓲ ꓠꓯꓸꓼ ꓗꓪ ꓙꓲ ꓔꓬ ꓟ ꓤ ꓟꓶ ꓤ ꓐꓴ ꓮꓸ ꓟꓲꓽ ꓤ ꓐꓴ ꓠꓬ ꓪꓴꓸ ꓞꓳ ꓛꓳꓽ ꓔ ꓟ ꓪꓴꓸ ꓞꓳ ꓞꓶꓽˍ ꓟ ꓐꓲ ꓫꓴꓽˍ ꓟ ꓟꓽ ꓙꓳ ꓙꓳ꓿ ꓟꓬꓱ ꓗꓳ ꓟꓵ ꓥ ꓟꓲ ꓐꓲ ꓫꓴꓽ ꓟꓽ ꓓ꓿ ꓤ ꓑꓸ ꓤ ꓠꓬ ꓪꓴꓸ ꓞꓳ ꓡꓰ ꓟꓽ ꓞꓲ ꓟꓴꓽ ꓝꓲ ꓥ ꓟꓲ ꓛꓳꓹ ꓟꓽ ꓓ꓿ ꓠꓱꓸ ꓐꓯꓼ ꓬꓲ ꓟꓵ ꓮꓸ ꓫꓵ ꓥ ꓟꓲ ꓛꓳꓹ ꓟꓽ ꓓ꓿ ꓖꓳ ꓟ ꓑꓶꓸ ꓓꓴ ꓠꓲ ꓣꓳ ꓑ ꓛ ꓐꓲ ꓐꓴ ꓔꓯ ꓟꓳꓻ ꓠꓬꓲˍ ꓕꓯ ꓪꓴꓸ ꓞꓳ ꓟꓽ ꓛꓳꓹ ꓦ ꓟ ꓟꓴꓽ ꓝꓲ ꓟꓽ ꓛꓳꓹ ꓦ ꓟ ꓕꓱ ꓡꓱ ꓫꓵꓽ ꓔꓯ ꓣꓳ ꓟꓳꓻ ꓠꓬꓲ ꓐꓷˍ ꓥꓳ꓿ ꓕꓱ ꓟ ꓠꓬ ꓬꓲ ꓪꓽ ꓗ-ꓢ ꓬꓰ ꓦ ꓟ ꓬꓲ ꓢꓷꓸ ꓡꓰ ꓓꓴ ꓥ ꓡꓳ꓿ ꓠꓬꓲꓽ ꓫꓵꓽ ꓕꓲ ꓫꓵꓽ ꓠꓬ ꓗ ꓣ ꓐꓯˍ ꓟ꓿ ꓕꓱ ꓟ ꓠꓬ ꓮꓸ ꓫꓵ ꓥ ꓗ ꓣ ꓐꓯˍ ꓟ ꓠꓬ ꓢꓲ-ꓔꓲ ꓐꓯˍ ꓟ ꓧꓳꓸ ꓡ ꓡꓯꓼ ꓙꓴ ꓔꓯ ꓣꓱꓽˍ ꓟ꓿ ꓕꓱ ꓟ ꓡꓯꓼ ꓙꓴ ꓠꓬ ꓝꓸ ꓔ ꓟ ꓟꓽ ꓙꓳ ꓙꓳ ꓕꓲ ꓕꓳˍ ꓕꓱ ꓡꓱ ꓫꓬꓻ ꓦ ꓟ ꓡꓯꓼ ꓙꓴ ꓥ ꓡꓳ꓿ ꓖꓳ ꓡꓱ ꓢꓲ ꓠꓬꓲ ꓕꓱ ꓟ ꓠꓬ ꓧꓶꓹ ꓕꓲ ꓔ ꓟ ꓙꓵꓽ ꓗ ꓛꓳˍ ꓟ ꓬꓲ ꓢꓷꓸ ꓡꓰ ꓓꓴ ꓙꓽ ꓣꓳˍ ꓟ ꓠꓲꓹ ꓟ ꓠꓴꓽˍ ꓟ ꓬꓲ ꓢꓷꓸ ꓡꓰ ꓓꓴ ꓥ ꓡꓳ꓿ ꓖꓳ ꓣꓳ ꓐꓰ ꓮ ꓕꓯꓽ ꓥ ꓟꓲ ꓝꓸ ꓡꓯꓽ ꓘꓳˍ ꓟ ꓬꓲ ꓢꓷꓸ ꓡꓰ ꓓꓴ ꓥ ꓡꓳ꓿ ꓖꓳ ꓣꓳ ꓐꓴ ꓡꓰ ꓐꓯ ꓞꓰꓻ ꓦ ꓟ ꓖꓳ ꓣꓳ ꓢꓲꓽ ꓫꓬ ꓕꓶꓽ ꓗꓪ ꓐꓯˍ ꓟ ꓮꓽ ꓙꓵ ꓔꓯ ꓛꓳ ꓠꓹ ꓟ ꓠꓲꓹ ꓟ ꓓꓵꓽ ꓙꓽ ꓞꓰꓻ ꓗꓷ ꓟ ꓬꓲ ꓢꓷꓸ ꓡꓰ ꓓꓴ ꓥ ꓡꓳ꓿ ꓖꓳ ꓟ ꓡꓰ ꓟꓽ ꓞꓲ ꓕꓱ ꓟ ꓠꓬ ꓪꓴ-ꓢ ꓠꓬ ꓬꓲ ꓚꓰ ꓬꓲ ꓪꓴꓸ ꓟꓽ ꓙꓳˍ ꓟ ꓐꓯˍ ꓟ ꓬꓲ ꓢꓷꓸ ꓡꓰ ꓓꓴ꓿ ꓖꓳ ꓟ ꓡꓰ ꓟꓽ ꓞꓲ ꓕꓱ ꓟ ꓠꓬ ꓞꓳ ꓜꓴꓻ ꓞꓳ ꓟꓯꓼ ꓘꓴꓽ ꓗꓪ ꓥꓪ ꓠꓬ ꓖꓳ ꓣꓳ ꓐꓯˍ ꓟ ꓢꓲꓽ ꓫꓬ ꓕꓶꓽ ꓗꓪ ꓐꓰ ꓞꓳ ꓕꓲ ꓔ ꓟ ꓗ-ꓢ ꓐꓯˍ ꓟ ꓬꓲ ꓜꓴꓻ ꓬꓲ ꓟꓯꓼ ꓗꓪ ꓐ ꓔꓬ ꓢꓴ ꓥ ꓡꓳ ꓐꓯˍ ꓟ ꓢꓷꓸ ꓡꓰ ꓓꓴ ꓥ ꓡꓳ꓿ ꓡꓳ꓿ ꓗ ꓣ ꓔꓯ ꓒꓴ ꓗꓪ ꓐꓰˍ ꓟꓲ ꓫꓵꓻ ꓗꓪ ꓐꓰˍ ꓟꓲ ꓬꓰ ꓟꓽ ꓓ꓿ ꓮ ꓡꓲꓳ ꓐꓯ ꓠꓬ ꓕꓱ ꓟ ꓠꓬ ꓟꓲ ꓓꓳꓽ ꓧꓪ ꓟ ꓟꓽ ꓥ꓿ ꓖꓳ ꓟ ꓪꓴꓸ ꓠꓬꓲ ꓠꓲ ꓢꓲ-ꓔꓲ ꓐꓯˍ ꓟ ꓧꓳ ꓡ ꓕꓱ ꓟ ꓓꓰꓽ ꓢꓷꓸ ꓣꓱꓽ ꓓ ꓥ ꓐꓰ ꓕꓱ ꓡꓱ ꓐꓯˍ ꓡꓳ꓿ ꓕꓱ ꓟ ꓠꓬ ꓟꓲ ꓓꓳꓽ ꓟꓽ ꓧꓪ ꓟ ꓬꓲ ꓢꓷꓸ ꓡꓰ ꓓꓴ ꓕꓲ ꓟ ꓥ ꓡꓳ꓿ ꓢ ꓫꓵꓽ ꓕꓲ ꓫꓵꓽ ꓗꓸ ꓖ ꓐꓯˍ ꓟ ꓕꓱ ꓟ ꓠꓬ ꓢꓲꓹ ꓡꓲꓽ ꓬꓰ ꓔ ꓟ ꓪꓴꓸ ꓑꓶꓸ ꓥ ꓡꓳ꓿ ꓕꓱ ꓟ ꓪꓴꓸ ꓑꓶꓸ ꓠꓬ ꓮꓸ ꓫꓵ ꓬꓲ ꓢꓷꓸ ꓡꓰ ꓓꓴ ꓥ ꓐꓯ ꓠꓬ ꓠꓲꓹ ꓟ ꓐꓰ ꓧꓪꓽ ꓗꓳ ꓓꓱꓽ ꓔꓯ ꓢꓲꓽ ꓫꓬ ꓡꓰ ꓝꓲˍ ꓟ ꓐꓯˍ ꓟ ꓬꓲ ꓢꓷꓸ ꓡꓰ ꓓꓴ ꓥ ꓡꓳ꓿ ꓪꓴꓸ ꓞꓱꓻ ꓟꓽ ꓛꓳ ꓔ ꓪꓴꓸ ꓞꓱꓻ ꓟꓽ ꓞꓷꓹ ꓟ ꓪꓴꓸ ꓠꓬꓲ ꓠꓲ ꓮ ꓕꓯꓽ ꓥ ꓟꓲ ꓪꓴꓸ ꓑꓶꓸ ꓑꓶꓸ ꓓ ꓟ ꓪꓴꓸ ꓠꓬꓲ ꓠꓲ ꓪꓴꓸ ꓑꓶꓸ ꓮ ꓕꓯꓽ ꓥ ꓟꓲ ꓣꓱꓽ ꓬꓯꓼˍ ꓡꓳ꓿ ꓪꓴ-ꓢ ꓡꓰ ꓚꓰꓼ ꓔ ꓟ ꓧꓪꓽ ꓗꓳ ꓓꓱꓽ ꓔꓯ ꓮ ꓕꓯꓽ ꓥ ꓟꓲ ꓡꓳꓸ ꓙ ꓒꓳꓽ ꓙˍ ꓟ ꓢꓲꓽ ꓫꓬ ꓡꓰ ꓝꓲˍ ꓟ ꓮꓽ ꓘꓶꓸ ꓣꓱꓽ ꓬꓯꓼˍ ꓡꓳ ꓐꓯˍ ꓟ ꓬꓲ ꓟꓸ ꓟꓲꓽ ꓬꓲ ꓢꓷꓸ ꓡꓰ ꓓꓴ ꓖꓳ ꓟꓸ ꓡꓰ ꓟꓽ ꓞꓲ꓿ ꓕꓱ ꓟ ꓠꓬ ꓧꓪꓽ ꓗꓳ ꓓꓱꓽ ꓕꓲ ꓒꓳꓹ ꓔꓯ ꓢꓲ ꓙꓻ ꓡꓰ ꓢꓲ ꓦ ꓕꓲ ꓒꓳꓹ ꓔꓯ ꓢꓲ ꓗꓪ ꓛꓲ ꓡꓰ ꓠꓹ ꓟ ꓐꓯˍ ꓟ ꓬꓲ ꓟꓸ ꓟꓲꓽ ꓥ ꓟꓲ ꓥ ꓡꓳ꓿ ꓦ ꓗꓪ ꓟ ꓠꓬꓲ ꓟꓳꓻ ꓓꓴ ꓔꓯ ꓘꓳꓻ ꓣꓴ ꓪ ꓡꓰ ꓢꓲ ꓧꓪꓽ ꓗꓳ ꓓꓱꓽ ꓔꓯ ꓒꓲꓹ ꓗꓷ ꓠꓹ ꓟ ꓛꓬꓹ ꓗꓷ ꓠꓹ ꓟ ꓢꓯꓼ ꓪꓽ ꓙꓳˍ ꓡꓳ ꓐꓯˍ ꓟ ꓬꓲ ꓢꓷꓸ ꓡꓰ ꓓꓴ ꓥ ꓡꓳ ꓐꓰ ꓕꓱ ꓡꓱ ꓐꓯˍ ꓡꓳ꓿ ꓕꓱ ꓟ ꓔꓯ ꓣꓳ ꓮꓽ ꓚꓲꓸ ꓐꓲ ꓣꓱꓽ ꓐ ꓡ ꓕꓯꓽ ꓢꓲ ꓠꓬꓲ ꓣꓳ ꓛꓲ ꓓꓸ ꓟ ꓦ ꓕꓲ ꓒꓳꓹ ꓔꓯ ꓢꓲ ꓗꓪ ꓛꓲ ꓪ ꓓꓻˍ ꓡꓳ ꓐꓰ ꓕꓱ ꓡꓱ ꓣꓱꓽ ꓙˍ ꓡꓳ꓿ ꓗ ꓛꓬ ꓐꓯˍ ꓟ ꓕꓱ ꓟ ꓠꓬ ꓮꓸ ꓫꓵ ꓥ ꓐꓯ ꓠꓬ ꓟꓶ ꓛꓲ ꓔ ꓓꓴꓽ ꓥ ꓡꓳ꓿ ꓗꓷ ꓔꓯ ꓕꓲ ꓞꓲꓼ 1900 ꓘꓳꓼ 1900 ꓘꓳꓼ ꓠꓬꓲꓽ ꓗꓴꓸ ꓚ ꓗꓪ ꓣꓱꓽˍ ꓟ ꓟꓯꓼ ꓒ ꓐꓴ ꓣꓱꓽˍ ꓟ ꓟꓶ ꓛꓲ ꓢꓲ ꓡꓯꓽ ꓧꓳ ꓓꓶꓽ ꓡꓯꓽ ꓧꓳˍ ꓕꓯ ꓣꓱꓽˍ ꓟ ꓟꓶ ꓛꓲ ꓕꓲ ꓫꓵꓽ ꓥ ꓡꓳ꓿ ꓟꓬꓽ ꓠꓬꓲ ꓐꓶꓹ ꓠꓬꓲ ꓮꓸ ꓟꓴꓽ ꓔꓯ ꓜꓶꓽˍ ꓕꓯ ꓣꓱꓽˍ ꓟ ꓟꓶ ꓛꓲ ꓥ ꓡꓳ꓿ ꓘꓶꓽ ꓠ ꓝꓲꓸ ꓗꓪ ꓛꓲ ꓫꓵˍ ꓟ ꓟꓶ ꓛꓲ ꓥ ꓡꓳ꓿ ꓕꓱ ꓟ ꓠꓬ ꓢꓲꓽ ꓫꓬˍ ꓟ ꓐꓯˍ ꓟ ꓬꓲ ꓢꓷꓸ ꓡꓰ ꓓꓴ ꓥ ꓢꓲ ꓠꓬꓲ ꓕꓱ ꓟ ꓠꓬ ꓙꓲ ꓠꓲꓹ ꓐꓰ ꓶ ꓡꓳꓸ ꓙ ꓑꓳꓽ ꓙ ꓠꓹ ꓟ ꓟꓯꓼ ꓤ ꓥ ꓡꓳ ꓐꓯˍ ꓟ ꓬꓲ ꓢꓷꓸ ꓡꓰ ꓓꓴ ꓥ ꓟꓲ ꓥ ꓡꓳ꓿ ꓗꓷ ꓑ ꓐꓯˍ ꓟ ꓕꓱ ꓟ ꓠꓽ ꓠꓬ ꓮꓸ ꓫꓵ ꓥ ꓐꓯ ꓠꓬ ꓮꓸ ꓕꓽ ꓟꓽ ꓥ ꓠꓬ ꓮꓸ ꓕꓽ ꓛꓷꓹ ꓥ ꓡꓳ꓿ ꓮꓸ ꓕꓽ ꓛꓷꓹ ꓕꓱ ꓟ ꓔꓯ ꓠꓬ ꓮ ꓟꓬ ꓪꓴꓽ ꓓ ꓥ ꓮ ꓟꓬ ꓣꓳ ꓓ ꓥ ꓐꓯˍ ꓟ ꓗ ꓐꓯ ꓔ ꓟ ꓟꓽ ꓙꓳ꓿ ꓕꓲ ꓡꓰ ꓟꓽ ꓗꓪ ꓚꓳꓸ ꓠꓲ ꓮ ꓟꓬ ꓗꓪ ꓛꓲ ꓥ ꓟꓲ ꓫꓵꓻ ꓓ ꓥ꓿ ꓮꓸ ꓕꓽ ꓬꓲ ꓖꓴ ꓠꓯꓸꓼ ꓗꓪ ꓢꓶ ꓔ ꓢꓲ ꓮ ꓕꓯ ꓥ ꓟꓲ ꓔꓯ ꓚꓳꓸ ꓓ ꓟ ꓮꓸ ꓕꓽ ꓥ ꓡꓳ꓿ ꓕꓱ ꓟ ꓮꓸ ꓕꓽ ꓔꓯ ꓔ ꓟ ꓠꓬ ꓮꓸ ꓫꓵ ꓔꓯ ꓢꓷꓸ ꓡꓰ ꓝꓲˍ ꓥ ꓐꓯ ꓠꓬ ꓕꓱ ꓟ ꓠꓬ ꓦ ꓕꓲ ꓒꓳꓹ ꓔꓯ ꓢꓲ ꓦ ꓚꓱꓹ ꓔꓯ ꓟꓳꓸ ꓢꓷꓸ ꓡꓰ ꓝꓲˍ ꓟ ꓥ ꓢꓲ ꓠꓬꓲ ꓢꓲꓽ ꓫꓬˍ ꓟ ꓟꓯꓼ ꓤ ꓥ ꓡꓳ꓿ ꓙꓲ ꓠꓲꓹ ꓔꓯ ꓗꓽ ꓕꓸ ꓢꓴ ꓡꓳꓸ ꓙ ꓑꓳꓽ ꓙ ꓢꓴ ꓟꓯꓼ ꓤ ꓥ ꓡꓳ ꓐꓯˍ ꓟ ꓬꓲ ꓢꓷꓸ ꓡꓰ ꓓꓴ ꓥ ꓡꓳ꓿ ꓙꓲˍ ꓟ ꓔꓯ ꓗꓽ ꓕ ꓠꓹ ꓟ ꓡꓳꓸ ꓙ ꓑꓳꓽ ꓙ ꓠꓹ ꓟ ꓢꓯꓼ ꓟꓽ ꓙꓳ ꓢꓴ ꓢꓯꓼ ꓐꓽ ꓢꓴ ꓔꓯ ꓡꓳꓸ ꓙ ꓑꓳꓽ ꓙ ꓔ ꓙ ꓠꓹ ꓟ ꓟꓽ ꓔꓱꓹˍ ꓟ ꓗꓪ ꓐꓰ ꓡꓲꓹ ꓙꓵ ꓠꓹ ꓟ ꓐꓱ ꓶ ꓢꓯꓼ ꓕꓵꓼ ꓠꓹ ꓟ ꓪꓴ-ꓢ ꓟꓯꓼ ꓤ ꓥ ꓟ ꓬꓲ ꓢꓷꓸ ꓡꓰ ꓓꓴ ꓥ ꓡꓳ꓿ ꓖꓳ ꓟ ꓪꓴꓸ ꓠꓬꓲ ꓠꓲ ꓢꓯꓸ ꓐꓴ ꓠꓬ ꓕꓱ ꓟ ꓥꓪꓽ ꓟ ꓔꓯ ꓮ ꓕꓯ ꓥꓯ ꓟꓲ ꓣꓱꓽ ꓠ ꓗꓹ ꓡꓳ꓿ ꓕꓲ ꓠꓬ ꓪꓴꓸ ꓞꓱꓻ ꓟꓽ ꓞꓷꓹˍ ꓟ ꓟꓽ ꓛꓳꓽ ꓔ ꓟ꓾ ꓠꓬꓲꓽ ꓠꓬ ꓢꓲ-ꓔꓲ ꓐꓯˍ ꓟ ꓧꓳ ꓡ ꓡꓰ ꓬꓰ ꓔ ꓟ ꓡꓯꓼ ꓙꓴ꓾ ꓢ ꓠꓬ ꓢꓲꓹ ꓡꓰ ꓫꓬꓼ ꓔ ꓟ ꓪꓴꓸ ꓑꓶꓸ꓾ ꓡꓲꓸ ꓠꓬ ꓗ ꓛꓲ ꓦ ꓐꓯˍ ꓟ ꓟꓶ ꓛꓲ ꓔ ꓓꓴꓽ꓾ ꓟꓯꓼ ꓢꓲ ꓡꓰ ꓧꓪꓹ ꓕꓯ ꓜꓳꓽˍ ꓟ ꓟꓶ ꓛꓲ ꓔ ꓓꓴꓽ꓾ ꓥꓪꓽ ꓠꓬ ꓗꓷ ꓑ ꓐꓯˍ ꓟ ꓮꓸ ꓕꓽ ꓟꓽ ꓥ ꓠꓬ ꓮꓸ ꓕꓽ ꓛꓷꓹ꓿ ꓕꓱ ꓟ ꓥꓪꓽ ꓟ ꓔꓯ ꓮ ꓕꓯ ꓥꓯꓼ ꓟꓲ ꓕꓲ ꓠꓬꓲ ꓡꓰ ꓕꓲ ꓠꓬꓲ ꓔꓯꓹ ꓠꓬꓲ ꓔ ꓡꓳ꓿ ꓖꓳ ꓟ ꓪꓴꓸ ꓠꓬꓲ ꓠꓲ ꓢꓯꓸ ꓕꓲ ꓣꓳ ꓠꓯꓸꓼ ꓗꓪ ꓣꓳ ꓪꓴꓸ ꓞꓱꓻ ꓟꓽ ꓛꓳ ꓦ ꓟ ꓪꓴꓸ ꓞꓱꓻ ꓟꓽ ꓞꓷꓹˍ ꓟ ꓣꓳ ꓟꓳꓻˍ ꓟ ꓡꓰ ꓟꓽ ꓞꓲ ꓡꓯꓼ ꓒꓯꓹ ꓗꓪ ꓡꓯꓼ ꓙꓴ ꓓꓱꓼ ꓔ ꓟ ꓣꓳ ꓟꓳꓻ ꓪ ꓓꓴ ꓥꓳ꓿ ꓖꓳ ꓟ ꓡꓰ ꓟꓽ ꓞꓲ ꓪꓴꓸ ꓑꓶꓸ ꓪꓴꓸ ꓑꓶꓸ ꓠꓬ ꓕꓲ ꓠꓶꓸ ꓫꓵꓽ ꓪꓴꓸ ꓑꓶꓸ ꓥ ꓟꓲ ꓣꓱꓽˍ ꓟ ꓪꓴꓸ ꓠꓬꓲ ꓠꓲ ꓕꓲ ꓧꓪ ꓧꓪ ꓠꓬ ꓣꓳ ꓟꓬ ꓢꓶꓽ ꓡꓰ ꓟꓳꓻ ꓪ ꓟꓽ ꓓ꓿ ꓖꓳ ꓟ ꓡꓰ ꓐꓰ ꓕꓲ ꓡꓰ ꓟꓶ ꓛꓲ ꓔ ꓓꓴꓽ ꓕꓲ ꓟ ꓮ ꓕꓯ ꓥ ꓟꓲ ꓖꓪꓽ ꓠ ꓗꓹ ꓡꓳ꓿ ꓝꓮꓲ ꓟꓽ ꓞꓲ ꓮꓸ ꓕꓽ ꓕꓲ ꓛꓲ ꓥ ꓟꓲ ꓮ ꓕꓯ ꓥ ꓟꓲ ꓔꓯꓹ ꓠ ꓗꓹ ꓡꓳ꓿ ꓮꓸ ꓕꓽ ꓖꓳ ꓟ ꓠꓬ ꓮ ꓟꓶ ꓕꓲ ꓞꓲꓼ ꓗꓪ ꓠꓬ ꓙꓳ ꓦꓲ ꓜꓶꓻˍ ꓕꓯ ꓐꓱ ꓦꓲ ꓜꓶꓻˍ ꓕꓯ ꓣꓱꓽˍ ꓟ ꓔꓯꓹ ꓓ ꓠꓬꓲ ꓔ ꓟ ꓮꓸ ꓕꓽ ꓕꓲ ꓡꓯꓹ ꓟ ꓮꓽ ꓙꓵ ꓘꓪ ꓗꓪ ꓣꓳˍ ꓟ ꓕꓲ ꓡꓱ ꓫꓵꓽ ꓔꓯ ꓣꓱꓽˍ ꓟ ꓔꓯ ꓥ ꓟꓲ ꓣꓳ ꓟꓳꓻ ꓓꓻ ꓡꓳ꓿ ꓕꓱ ꓟ ꓠꓬ ꓢꓲ ꓙꓲ ꓠꓲ ꓠꓯꓸꓼ ꓗꓪ ꓙꓲ ꓔꓬ ꓢꓴ ꓗꓸ ꓢ ꓬꓲ ꓦ ꓢꓴ ꓮꓽ ꓙꓵ ꓠꓬ ꓕꓱ ꓟ ꓔꓯ ꓣꓱꓽ ꓠ ꓗꓹ ꓡꓳ꓿ ꓔꓲ ꓐꓱ ꓠꓬ ꓗꓸ ꓢ ꓟꓽ ꓬꓰ ꓢꓴ ꓥ ꓟꓲ ꓕꓲ ꓣꓳ ꓣꓳ ꓙꓳˍ ꓟ ꓔꓯ ꓥ ꓟꓲ ꓣꓳ ꓡꓳꓸ ꓟꓳˍ ꓡꓳ꓿ ꓖꓳ ꓟ ꓠꓬ ꓬꓲ ꓠꓹ ꓟ ꓐꓱ ꓶ ꓓꓵꓽ ꓙꓽ ꓟꓽ ꓢꓰꓹ ꓔ ꓢꓯꓼ ꓟ ꓪꓴꓸ ꓠꓬꓲ ꓠꓲ ꓟꓽ ꓬꓰˍ ꓟ ꓟꓽ ꓛꓳˍ ꓟ ꓥ ꓟꓲ ꓥ ꓡꓳ꓿ ꓟꓸ ꓟꓲ ꓔꓯ ꓕꓲ ꓕꓲ ꓘꓳ ꓗꓪ ꓠꓽ ꓢꓲ ꓓꓴ ꓥꓳ꓿